ꓳ ꓥ ꓪ꓿ ꓧꓪ ꓓꓳ ꓔꓯ ꓐꓹ ꓧꓪ ꓓꓳ ꓣꓳ꓿ ꓳ ꓮ ꓒꓴ ꓟ ꓥ꓿ ꓳ ꓜꓽ ꓖꓴ ꓡꓯ ꓐ ꓟ꓿ ꓥ ꓠꓴ ꓥ ꓠꓴ ꓙꓬ ꓓꓰ ꓔ ꓐ ꓟ꓿ ꓳ ꓥ ꓐ ꓟ꓿ ꓬꓲ ꓟ ꓛꓲ ꓟ꓿ ꓗꓹ ꓥꓳ꓿ ꓳ ꓥ ꓐ꓿ ꓥ ꓢꓲ ꓜꓽ ꓟ꓿ ꓜꓽ ꓖꓴ ꓡꓯ ꓗꓹ ꓡ ꓟ꓿ ꓳ ꓥ ꓐ꓿ ꓳ ꓥ ꓐ ꓥ ꓐ꓿ ꓔꓯ ꓣꓳ ꓦ ꓢꓴ ꓠꓹ ꓔꓯ꓿ ꓡꓳ ꓟꓲ ꓟ ꓔꓯ ꓟ ꓡꓳ ꓟꓲ ꓟ꓿ ꓡꓳ ꓟꓲ ꓔꓯ ꓟ ꓥ ꓐ ꓟ꓿ ꓥ ꓐ ꓟ꓿